RVA ꓡꓲ-ꓢꓴ ꓢꓯꓼ ꓔꓯ ꓠꓸ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐꓹ ꓟꓸ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓪꓸ ꓔꓲ ꓗꓳ-ꓢ-ꓔꓯ ꓡꓰ ꓣꓳ-ꓟ ꓗꓴꓷꓼ ꓔꓯ ꓙꓲ-ꓢꓴ ꓢꓲ ꓤ ꓐꓴ ꓗꓴꓷꓼ ꓐꓰ ꓑꓯ ꓑꓶ ꓗꓷ ꓟ ꓚꓱꓹ ꓥ ꓡꓳ꓿ ꓪꓸ ꓔꓲ ꓗꓳ-ꓢ-ꓔꓯ ꓣꓳ-ꓟ ꓡꓳ ꓒꓱ ꓔꓯ ꓙꓵꓽˍ ꓟ ꓕꓲ ꓙꓵꓹ ꓗꓪ ꓘꓴ ꓢꓳ ꓔꓯ ꓮꓽ ꓟꓬꓹ ꓛꓲ ꓬꓲꓼ ꓙꓽ ꓔ ꓙ ꓟ ꓥ ꓡꓳ꓿ ꓖꓳ ꓟ ꓡꓰ ꓟꓽ ꓞꓲ AD 313 ꓘꓳꓼ ꓕꓯ ꓘꓴ ꓢꓳ ꓔꓯ ꓪꓸ ꓔꓲ ꓗꓳ-ꓢ-ꓔꓯ ꓡꓰ ꓮꓽ ꓟꓬꓹ ꓬꓲꓼ ꓙꓽ ꓔ ꓙ ꓟ ꓥ ꓡꓳ꓿ ꓘꓴ ꓢꓳ ꓔꓯ AD 380 ꓘꓳꓼ ꓕꓯ ꓪꓸ ꓔꓲ ꓗꓳ-ꓢ-ꓔꓯ ꓥꓯ ꓣꓳ-ꓟ ꓗꓴꓷꓼ ꓕꓲ ꓗꓴꓷꓼ ꓡꓱꓸꓼ ꓗꓪ ꓦ ꓡꓱ ꓠꓹ ꓟ ꓐꓱ ꓐꓯ ꓑꓶ ꓗꓷ ꓟ ꓥ ꓡꓳ꓿ ꓖꓳ ꓟ ꓠꓬ ꓬꓲ ꓪꓴꓸ ꓕꓯ ꓢꓲ ꓒꓽ ꓬꓰ-ꓢꓴ ꓙꓲ-ꓢꓴ ꓔꓯ ꓘꓳ ꓣꓴ ꓢꓴ ꓙꓲ-ꓢꓴ ꓢꓲ ꓤ ꓐꓴ ꓔꓯ ꓮꓽ ꓟꓬꓹ ꓛꓲ ꓫꓸ ꓟꓴ ꓫꓸ ꓛꓲ ꓬꓰ ꓢꓲ ꓢꓰꓼ ꓟ ꓗꓪ ꓐꓰ ꓣꓳ-ꓟ ꓗꓴꓷꓼ ꓠꓬ ꓪꓸ ꓔꓲ ꓗꓳ-ꓢ-ꓔꓯ ꓙꓲˍ ꓟ ꓕꓲ ꓙꓵꓹ ꓗꓪ ꓠꓬ ꓢꓲ ꓒꓽ ꓬꓰ-ꓢꓴ ꓙꓲ-ꓢꓴ ꓔꓯ ꓘꓳ ꓣꓴ ꓢꓴ ꓙꓲ-ꓢꓴ ꓢꓲ ꓤ ꓐꓴ ꓔꓯ ꓮꓽ ꓟꓬꓹ ꓛꓲ ꓬꓲꓼ ꓙꓽ ꓔ ꓙꓽ ꓢꓲ ꓠꓬꓲ ꓗꓸ ꓛꓲ ꓛꓲꓽˍ ꓐꓰ ꓪꓴ-ꓢ ꓔꓯ ꓫꓱꓸ ꓖꓶ ꓟꓶˍ ꓟ ꓥ ꓡꓳ꓿ ꓖꓳ ꓟ ꓠꓬ ꓪꓴ-ꓢ ꓡꓰ ꓬꓰˍ ꓟ ꓮꓽ ꓟꓬꓹ ꓛꓲ ꓓꓴꓽ ꓙꓽ ꓟꓶ ꓡꓰ ꓓꓴ ꓚꓱꓹˍ ꓟꓲ ꓥ ꓡꓳ꓿ ꓬꓲ ꓪꓴꓸ ꓕꓯ ꓙꓲ-ꓢꓴ ꓢꓲ ꓤ ꓐꓴ ꓠꓬ ꓣꓳ-ꓟ ꓗꓴꓷꓼ ꓗꓪ ꓠꓬ ꓢꓲ ꓒꓽ ꓬꓰ-ꓢꓴ ꓙꓲ-ꓢꓴ ꓔꓯ ꓘꓳ ꓣꓴ ꓢꓴ ꓙꓲ-ꓢꓴ ꓢꓲ ꓤ ꓐꓴ ꓙꓲꓽ ꓡ ꓠꓹ ꓟ ꓐꓱ ꓟꓽ ꓓꓴꓽ ꓙꓽˍ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓔꓯ ꓘꓳ ꓣꓴ ꓢꓴ ꓪꓸ ꓔꓲ ꓥ ꓟ ꓗꓳ-ꓢ-ꓔꓯ ꓪꓸ ꓔꓲ ꓛꓱꓼ ꓡ ꓟ ꓕꓲ ꓙꓵꓹ ꓗꓪ ꓣꓳ-ꓟ ꓗꓴꓷꓼ ꓠꓬ ꓦ ꓡꓱ ꓢꓴ ꓗꓴꓷꓼ ꓒꓬꓱꓼ ꓡ ꓟ ꓥ ꓡꓳ꓿ ꓗꓳ-ꓢ-ꓔꓯ ꓠꓬ AD 306 ꓘꓳꓼˍ ꓐꓰ AD 337 ꓘꓳꓼ ꓗꓪ ꓛꓲ ꓣꓳ-ꓟ ꓗꓴꓷꓼ ꓔꓯ ꓙꓵꓽ ꓢꓴ ꓪꓸ ꓔꓲ ꓕꓲ ꓪꓽˍ ꓟꓲ ꓥ ꓡꓳ꓿ ꓗꓳ-ꓢ-ꓔꓯ ꓠꓬ ꓣꓳ-ꓟ ꓗꓴꓷꓼ ꓔꓯ ꓙꓵꓽ ꓢꓴ ꓪꓸ ꓔꓲ ꓐꓴ ꓗꓪ ꓐꓰ ꓬꓲ ꓪꓴꓸ ꓢꓲ ꓒꓽ ꓬꓰ-ꓢꓴ ꓙꓲ-ꓢꓴ ꓔꓯ ꓘꓳ ꓣꓴ ꓢꓴ ꓪꓸ ꓔꓲ ꓕꓲ ꓪꓽˍ ꓟꓲ ꓥ ꓡꓳ꓿ ꓪꓸ ꓔꓲ ꓗꓳ-ꓢ-ꓔꓯ ꓣꓳ-ꓟ ꓗꓴꓷꓼ ꓔꓯ ꓙꓵꓽˍ ꓟ ꓕꓲ ꓙꓵꓹ ꓗꓪ ꓖꓶ ꓗꓴꓷꓼ ꓡꓰ ꓟꓯꓼ ꓓꓶꓽ ꓧꓪꓸ ꓡꓰˍ ꓟ ꓐꓯ-ꓜꓯ-ꓔꓲ-ꓬ ꓟꓴꓽ ꓔꓯ ꓗꓳ-ꓢ-ꓔꓲ-ꓠꓳ-ꓐꓷ ꓐꓰ ꓟꓲ ꓖꓶ ꓢꓲ ꓠꓬꓲ ꓙꓵꓽˍ ꓟ ꓥ ꓡꓳ꓿ ꓪꓸ ꓔꓲ ꓗꓳ-ꓢ-ꓔꓯ ꓠꓬ ꓮꓽ ꓟꓬꓹ ꓛꓲ ꓢꓯꓼ ꓕꓴ ꓢꓲ ꓗꓳ-ꓢ-ꓔꓲ-ꓠꓳ-ꓐꓷ ꓔꓯ ꓟꓶ ꓫꓵ ꓫꓵ ꓙꓵꓽ ꓢꓲ ꓠꓬꓲ ꓞꓳ ꓙꓳ ꓢꓯꓸ ꓔꓬ ꓟ ꓪꓸ ꓔꓲ ꓕꓲ ꓪꓽˍ ꓟꓲ ꓥ ꓡꓳ꓿ ꓖꓳ ꓡꓱ ꓥ ꓟ ꓪꓴꓸ ꓠꓬꓲ ꓪꓸ ꓔꓲ ꓗꓳ-ꓢ-ꓔꓯ ꓠꓬ ꓣꓳ-ꓟ ꓗꓴꓷꓼ ꓔꓯ ꓙꓵꓽˍ ꓟ ꓕꓲ ꓙꓵꓹ ꓗꓪ ꓦ ꓡꓱ ꓢꓴ ꓙꓲ-ꓢꓴ ꓢꓲ ꓤ ꓐꓴ ꓔꓯ ꓠꓲꓹ ꓪꓴꓽ ꓪꓴꓽ ꓗꓸ ꓗꓸ ꓛꓲ ꓛꓲꓽˍ ꓐꓰ ꓪꓴ-ꓢ ꓔꓯ ꓫꓱꓸ ꓖꓶ ꓓꓳ ꓟꓳꓸ ꓟꓶ ꓠꓹ ꓟ ꓙꓵꓽ ꓪ ꓖꓶ ꓢꓴ ꓪꓸ ꓔꓲ ꓕꓲ ꓪꓽˍ ꓟꓲ ꓥ ꓡꓳ꓿ ꓕꓱ ꓟ ꓠꓬ ꓘꓴ ꓞꓳ ꓚ ꓟꓲꓽ ꓕꓳ ꓑꓶ ꓗꓪ ꓐꓳ ꓔ ꓟ ꓥ ꓡꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓘꓶꓻ ꓫꓸ ꓟꓳ ꓪ꓿